ᐊᒡᒐᖅ ᑕᑯᑦᓴᐅᓂᐊᓕᕐᒥᒻᒪᑦ ᑕᕝᕙᓂ March 28-ᒃᑯᑎᓪᓗᒍ 1990. ᑕᕝᕙᖓ ᐃᖃᓗᓐᓂ ᓴᓇᔭᐅᕙᑦᑐᖅ, ᑕᐃᒪ ᐅᓐᓅᔪᖅ ᑕᑯᓐᓇᕐᓂᐊᕋᑦᓯ ᐱᓇᓱᐊᕈᓯᕆᔪᔭᑦᑎᓐᓂ, ᑖᒃᑯᐊ ᐅᖃᐅᓯᕆᔪᔭᕗᑦ, ᐊᓐᓂᐊᖅᑐᓕᕆᔨᒃᑯᑦ ᑕᕝᕙᓂ ᐃᖃᓗᓐᓂ ᑲᑎᒪᓛᕐᒪᑕ. ᑖᓐᓇ George ᐃᖃᓗᒃ ᐅᖃᓕᒪᑎᓐᓂᐊᖅᑐᕗᑦ ᑖᑦᓱᒪ ᒥᑦᓵᓄᑦ, ᑕᐃᒫᓗ ᑲᑎᒪᔾᔪᑎᒋᓚᐅᖅᑕᒥᓂᒃ ᓱᓇᐅᓛᕐᒪᑕᓗ ᓯᕗᓂᑦᑎᓐᓂ. ᐊᒻᒪᑦᑕᐅᖅ, ᑖᒃᑯᐊ ᐃᓚᒋᓕᐅᑎᓯᒪᒐᓚᒻᒪᕆᑦᑐᑦ ᐋᓐᓂᐊᕕᐅᑉ ᒥᑦᓵᓄᑦ, ᑕᑉᐱᑲᓂ ᑐᓵᔨᐅᖃᑦᑕᖅᑐᑦ ᐊᒻᒪᓗ ᐊᓯᖏᓐᓂᒃ ᓄᓇᒥ, ᑖᒃᑯᐊ ᐃᓕᓐᓂᐊᖅᑎᑕᐅᓕᕐᒥᒻᒪᑕᒎᖅ ᑕᑉᐱᑲᓂ ᓯᓚᑐᓴᕐᕕᒻᒥ Arctic College-ᖑᓂᕋᖅᑕᐅᔪᖅ ᑕᑉᐹᓂ ᐃᖃᓗᓐᓂ. ᑕᐃᒪ ᑖᒃᑯᐊ ᐃᓕᓐᓂᐊᖅᑎᑕᐅᖃᑦᑕᖅᑐᑦ, ᑕᒪᑐᒪ ᑎᒥᐅᑉ ᒥᑦᓵᓄᑦ, ᓱᓇᒃᑯᑖᓪᓗ ᑎᒥᒦᑦᑐᑦ ᐊᑎᕆᔭᖏᑦ ᐊᒻᒪᓗᓗ ᑖᒃᑯᓄᑦ ᐃᓕᓐᓂᐊᖅᑎᑕᐅᓯᕙᑦᑎᑐᑦ ᐋᓐᓂᐊᓯᐅᖅᑎᓄᑦ, ᑖᒃᑯᐊ ᑕᑯᓐᓇᓂᐊᕐᒥᔭᓯ. ᑖᓐᓇ ᐋᑦᓴᐃᓐᓇᖅ ᐊᑭᓱᒃ ᑕᑯᑦᓴᐅᓂᐊᖅᑐᖅ ᐊᐱᖅᓱᑎᓪᓗᒍ. ᐊᒻᒪᑦᑕᐅᖅ ᑕᐃᒪ ᐃᖃᓗᓐᓂ ᑖᒃᑯᐊ ᐸᐅᑦᑑᑎᒃᑯᑦ, ᑲᑎᒪᖃᑦᑕᕐᖓᑕ, ᑕᐃᒫᓪᓗ ᑐᓂᔭᐅᓚᐅᕐᒥᔪᑦ ᑖᒃᑯᓄᖓ ᓯᕗᓕᖅᑎᕆᔭᑦᑕ ᐊᓪᓚᕝᕕᖓᓂᒃ $8,000-ᒥᒡᒎᖅ, ᑕᐃᒪ ᑖᓐᓇ ᑮᓇᐅᔭᖅ ᐃᑲᔫᑎᐅᓂᐊᖅᑐᖅ, ᐊᐅᓚᑦᓯᐊᖁᓪᓗᒋᑦ ᑖᒃᑯᐊ ᐸᐅᑦᑑᑎᒃᑯᑦ. ᐃᖅᑲᓇᐃᔭᖅᑐᓕᕆᔨᒃᑯᑦ, ᐊᒻᒪᑦᑕᐅᖅ ᓄᓇᑖᕋᓱᐊᖅᑐᓄᑦ ᒥᓂᔅᑕᔪᖅ Barbara McDougall, ᑖᓐᓇ ᐃᓚᒋᔭᐅᓕᓚᐅᕐᒥᒻᒪᑦ ᐸᐅᑦᑑᑎᒃᑯᓐᓄᑦ ᑲᑎᒪᑎᓪᓗᒋᑦ ᐅᓐᓄᒃᑯᑦ. ᑖᓐᓇ ᒪᑐᐃᖅᓯᔪᖃᖅᑎᓪᓗᒍ ᑖᑦᓱᒥᖓ ᑕᑯᓐᓇᕋᑦᓴᐅᔪᒥᒃ, ᐃᕐᓂᓱᓐᓂᐅᑉ ᒥᑦᓵᓄᑦ, ᑖᒃᑯᐊ ᓴᓇᔪᒥᓂᐅᒻᒪᑕ ᑕᑯᓐᓇᕋᑦᓴᓕᕆᔨᒃᑯᑦ IBC-ᒃᑯᑦ. ᑖᓐᓇ ᑐᓂᔭᐅᓚᐅᖅᑐᖅ ᖃᓪᓗᓈᑎᑑᖓᖅᑎᓪᓗᒍ ᑕᑯᓐᓇᕋᑦᓴᐅᔪᖅ. ᑐᓂᔭᐅᓪᓗᓂᓗ ᐱᑖᖅᑎᑕᐅᓪᓗᓂᓗ ᑖᒃᑯᓄᖓ ᐱᒋᐊᕐᖓᓕᖅᑎᓪᓗᒋᒃᑯ ᐃᑲᔪᕕᖓᓚᐅᕐᒪᑦ ᑖᓐᓇ ᐸᐅᑦᑑᑎᒃᑯᓐᓂᒃ. ᑕᐃᒪ ᓯᕗᓪᓕᕐᒥ ᑕᑯᓐᓇᑲᐃᓐᓇᓚᐅᕐᓚᕗᑦ George ᐃᖃᓗᒃ. Montreal-ᒥ ᑐᔪᕐᒥᕕᑦ ᑕᐃᒪ ᐅᖃᐅᓯᕆᓲᕆᒐᑦᑎᒍ ᑲᑎᒪᒋᐊᑕᒫᑦ. ᑕᑉᐹᓂ ᐊᕐᕌᒎᓂᐊᖅᑐᓂ 5-ᓂ, ᓴᓇᔭᐅᒃᑲᕋᓱᐊᓚᖓᓕᕋᑦᑎᒍ ᐃᒫᒃ ᓄᑕᐅᓪᓗᑎᕋᓱᐊᕐᓗᒍ. ᑕᐃᒪ, ᐊᓪᓚᕕᑦᑖᓚᖓᒻᒪᑦ ᑕᐃᑲᓃᙱᑦᑐᒥᒃ. ᐊᓪᓚᕕᑦᑖᓚᖓᒻᒪᑦ ᐊᒻᒪᓗ ᓴᓂᐊᓕᐊᖓᔪᐊᓗ ᐊᓪᓚᕕᖓ. ᐃᓂᑖᒃᑲᓐᓂᕋᓱᐊᓚᖓᒐᑦᑎᒍ ᐅᐊᓴᖅᐱᖏᓪᓗ ᒥᑭᑦᑑᑎᐅᓗᐊᕐᒪᑕ ᓱᓪᓗᖏᓪᓗ ᐊᓯᔾᔨᕆᐊᖃᖅᓱᑎᒃ ᐃᒐᓛᖏᓪᓕ ᐱᔭᕇᖅᓯᒪᓕᖅᑑᒐᓗᐊᑦ. ᐊᒻᒪ ᓂᕿᓕᐅᖅᐱᖓ ᒥᑭᓗᐊᕐᒥᒻᒪᑦ ᑕᐃᓐᓇ ᐊᖏᓪᓕᕆᐊᓚᖓᒻᒪᑦ ᓄᑦᑎᖔᓚᖓᐸᓪᓚᐃᔪᖅ, ᐊᓪᓚ ᐱᐱᓂᕐᒧᑦ. ᑕᐃᓐᓇ ᐊᓪᓚ ᐱᐱᓂᖅ ᐃᓗᐃᑦᑐᕈᖔᕐᓗᒍ ᐱᓚᖓᒻᒪᑦ. ᑕᑉᐹᓂ ᐊᕐᕌᒍᓂ 5-ᒪᐅᓂ ᓯᐅᓪᓕᖅᐸᐅᑎᓚᖓᔭᕗᑦ ᑕᑲᓇ, ᑐᔪᕐᒥᕕᒃ. ᐃᓛ ᐊᖏᕐᕋᕆᐊᐅᔪᖅ Montreal-ᒥ. ᐊᒻᒪᓗ ᑕᐃᒃᑯᐊ, ᐃᖅᑲᓇᐃᔭᖅᑎᖏᑦ ᖃᐅᔨᓴᖅᑕᐅᒃᑲᓐᓂᓚᖓᒻᒥᔪᐃᑦ, ᐊᑲᐅᙱᓕᐅᕈᑕᐅᓲᖑᒻᒪᑕ ᑕᐃᒃᑯᐊ, ᐃᓚᒋᐊᒃᑲᓐᓂᕐᓂᐊᖅᐸᑕᓗ ᐅᖃᓪᓚᕆᒍᓐᓇᙱᒃᑲᓗᐊᖅᑐᒍᑦ ᓱᓕ ᐃᓚᒋᐊᒃᑯᓐᓇᕋᓗᐊᕐᒪᑕ. ᑖᓐᓇ, Montreal-ᒥ ᐃᓪᓗᒋᔭᐅᔪᖅ, ᒪᓕᒐᖏᓪᓗ ᑕᐃᒪ ᐊᓯᔾᔨᒐᓛᓚᖓᐸᓪᓚᐃᒻᒥᒻᒪᑕ ᐊᑲᐅᙱᓕᐅᕈᑕᐅᓲᖑᒻᒪᑕ. ᑭᓯᐊᓂ ᐅᕙᑦᑎᓐᓄᑦ, ᐅᖃᐅᓯᕆᓲᕋᓗᐊᕗᑦ ᑭᓯᐊᓂ ᑎᒍᒥᐊᓪᓚᕆᓐᓇᒋᓐᓇᑎᒍ ᑲᕙᒪᒃᑯᓐᓂᑦ ᓄᓇᑦᓯᐊᖅ ᑲᕙᒪᒃᑯᖏᓐᓂᑦ ᐱᒋᔭᐅᓪᓚᕆᒻᒪᑦ ᑕᐃᓐᓇᓗ ᐊᖓᔪᖅᑳᕆᔭᖓ ᑕᐃᒃᑯᓄᖓ ᐃᖅᑲᓇᐃᔭᖅᓱᓂ ᑕᐃᒪᐃᑦᑐᒻᒪᑦ. ᐃᒫᑦᓯᐊᑲᓪᓚᑐᐃᓐᓈᐱᒃ, ᐃᖅᑲᓇᐃᔭᖅᑎᖏᑦ ᐊᓯᔾᔨᑐᕈᓐᓇᔾᔭᖏᓐᓇᑎᒋᑦ ᑕᐃᓐᓇ ᒪᒃᑯᐊᓗ ᐊᑎᓕᐅᕆᐊᓕᑎᒍ ᐃᖅᑲᓇᐃᔭᓲᖑᒻᒪᑕ ᐃᒫᒃ contract-ᖑᓂᕋᖅᑕᐅᔪᒃᑯᑦ. ᑕᐃᒪᐃᑦᑐᒃᑯᓲᖑᒻᒪᑕ, ᐃᖅᑲᓇᐃᔭᖅᑐᖅ ᑐᓵᓕᓪᓗ ᐱᒪᔩᓪᓗ ᓂᖅᓯᐅᑏᑦ, ᐊᑲᐅᙱᓕᐅᕈᑎᒋᓱᒋᒐᑦᑕᒍ ᐃᒫᒃ ᑎᒍᒥᐊᓪᓚᕆᙱᒧᑦ. ᐃᓱᒪᖃᓲᖑᒻᒪᑕ ᐃᓄᐃᑦ ᐃᓚᖏᑦ ᓇᒻᒥᓂᖃᖅᑐᕈᑦᓯᓕᖅᓱᑎᒃ. ᐊᒻᒪ Montreal-ᒥ Quebec-ᒦᒻᒪᑦ, Quebec-ᒦᓂᖓᓄᑦ ᑕᐃᒃᑯᐊᓗ, Montreal ᑲᕙᒪᖏᑦ ᒪᓕᒐᖅᑐᐊᓕᐊᓘᒻᒪᑕ. ᑕᐃᒪ ᒪᓕᒐᓛᑦᓱᒋᑦ ᑭᓯᐊᓂᐅᓲᖑᒻᒪᑦ ᐊᔪᕐᓇᒐᓚᓲᖑᒻᒪᑦ, ᒪᓕᒐᓕᐅᕋᓱᐊᕆᐊᒥᒃ. ᑕᐃᒃᑯᐊ ᑭᓯᐊᓂ ᓄᓇᑦᓯᐊᖅ ᑲᕙᒪᒃᑯᖏᑦ, ᑕᐃᒃᑯᓂᖓ ᐱᓕᕆᓪᓗᐊᑕᕐᒪᑕ. ᑕᐃᒪᐃᑦᑑᓂᖓᓄᑦ ᐊᑲᐅᙱᓕᐅᕈᑎᖃᓪᓚᕆᓕᕋᓗᐊᖅᓱᑕ ᐋᖅᑭᑕᐅᓯᒍᓐᓇᓲᖑᔪᙱᒻᒪᑦ. ᒪᓕᒐᖏᑦᑕᐅᖅ ᑕᑲᓇᓂ Quebec-ᒦᓂᖓᓄᑦ ᓄᓇᑦᓯᐊᖅ ᐃᓚᒋᔾᔭᙱᒻᒪᒎᖅ. ᑯᐹᖕᒦᓂᖓᓄᑦ ᑕᐃᒪ ᐊᑲᐅᙱᓕᐅᕈᑎᕋᓲᖓ ᑎᓚᖓᓂ. ᐃᒫᒃ ᐊᑐᕈᒪᙱᒃᑲᓗᐊᖅᖢᒋᑦ, ᐊᑐᕆᐊᖃᓲᕆᒐᑦᑎᒋᑦ ᑕᐃᒪᐃᓪᓗᒋᑦ ᑭᓯᐊᓂᐅᒻᒪᑕ. ᑕᐃᒃᑯᐊ ᓄᓇᑦᓯᐊᖅ ᑲᒪᒃᑯᖏᑦ ᑭᓯᐊᓂ ᐅᖃᐅᑦᓱᖃᑦᑕᖅᑕᕗᑦ ᑕᐃᒃᑯᓂᖓ ᑲᒪᖁᑦᓱᒋᔩᑦ. ᐊᒻᒪ ᑕᐃᓐᓇ ᐊᖓᔪᖅᑳᕆᔭᖓ ᑳᓂ ᑲᒪᒃᑯᓂ ᐃᖅᑲᓇᐃᔭᕐᒪᑦ. ᐅᕙᑦᑎᓅᖓᑦᓯᙱᒻᒪᑦ. ᑎᑭᓲᖑᒐᓗᐊᖅ, ᑲᐃᓐᓇᓲᖑᒐᓗᐊᖅ, ᐅᓂᒃᑳᕆᐊᖅᑐᓱᓂ ᑎᑭᖁᔭᕆᐊᖅᑐᐊᕋᑦᑎᒍ, ᐊᑲᐅᙱᓕᐅᕈᑎᒥᓂᓪᓗ ᐅᓂᒃᑳᓲᖑᑦᓱᓂ ᐊᒻᒪ ᐃᖅᑲᓇᐃᔭᖅᓴᖃᓗᐊᕐᓂᖓᓪᓗ ᐅᓂᒃᑳᓲᖑᑦᓱᓂ ᑕᐃᒪᐃᑦᑑᒻᒪᑦ. ᐃᑲᔪᕈᓱᐊᓲᒍᑦᓱᒍᓗ, ᐃᑲᔪᕆᐊᖅᓱᑎᒍ, ᐊᒻᒪ ᐃᓄᖁᑎᕗᑦ ᐃᑲᔪᕐᓗᒋᑦ ᐃᒫᒃ ᐊᑦᔨᒌᑦᓯᐊᕌᐱᒻᒥᒃ ᐊᐅᓪᓚᓇᖃᖅᑎᒐᓱᐊᖅᐸᑦᑕᕐᓗᒍ ᑭᓯᐊᓂ, ᑭᐹᖕᒦᓂᑯᖓᓄᑦ ᐃᓗᐊᙱᓕᐅᕈᑎᕋᓲᖑᒐᑦᑕ. ᑕᒪᓐᓇ ᑐᑭᓯᐅᒪᔭᐅᔭᕆᐊᖃᕐᒪᑦ ᐃᓄᖕᓄᑦ, ᑕᒪᒃᑯᓄᖓ ᐊᓐᓂᐊᕕᓕᐊᖅᐸᒃᑐᓄᑦ. ᐊᒻᒪ ᑕᑲᑦᓱᒪ ᐊᒥᑦᓵᓄᑦ ᐅᖃᐅᓯᕆᒍᓐᓇᖅᑕᕋ ᑕᐃᒫᓪᓗᐊᖅ. ᐊᓯᖏᓐᓂᓪᓕ ᐅᖃᕕᖓᓚᐅᕋᕕᓯ ᑕᕝᕙᓂ ᑲᑎᒪᓪᓗᓯ? ᐄ, ᐅᖃᐅᓯᕆᓚᐅᕐᒥᔭᕗᑦ, ᓗᐊᓚᐅᕐᒥᔭᕗᑦ ᑕᐃᒃᑯᐊ, ᐊᕐᕌᒍᓂ ᑕᓪᓕᒪᓂ ᓴᓇᔭᐅᔭᕆᐊᖃᖅᑐᑦ ᐃᓪᓗᐃᑦ, ᓄᓇᓕᓐᓃᑦᑐᑦ ᐋᓐᓂᐊᕖᑦ. ᑕᐃᒃᑯᐊ ᐃᓚᖏᑦ ᐊᑯᓂᓐᑖᓘᒻᒪᑕ ᑕᒫᓂ 1972, 73 ᓴᓇᔭᐅᓂᑰᒻᒪᑕ ᐊᒻᒪ ᐊᖏᕐᕋᔭᐅᓯᓂᐊᖅᓱᑎᒃ. ᑕᐃᒃᑯᐊ ᓴᓇᔭᐅᒐᓱᐊᓚᖓᒻᒥᔪᐃᑦ ᑕᓪᓕᒪᐅᒻᒪᑕ ᐊᕐᕌᒍᓂ, ᐊᕐᕌᒍ ᑕᓪᓕᒪ ᐃᓗᐊᓂ ᓴᓇᒐᓱᐊᓚᖓᔭᕗᑦ. ᐃᓱᒪᖃᓚᐅᖅᑐᑦ ᑲᑎᒪᔩᑦ, ᐃᓪᓗᓂᒃ ᐊᖏᕐᕋᖅᓴᐅᔪᓂᒃ ᐋᓐᓂᐊᓯᐅᑎ ᐊᖏᕐᕋᖅᓴᖏᓐᓂᒃ ᓴᓇᒍᒪᓂᖅᓴᐅᓕᖅᓱᑎᒃ ᐃᓛᒃᑰᖅᑐᓂᒃ. ᐊᑲᐅᙱᓕᐅᕈᑎᕋᓲᖑᒻᒪᑕ ᐋᓐᓂᐊᓯᐅᑎ ᓄᓇᓕᓐᓂ ᐃᓪᓗᒋᓯᓐᓈᑦ, ᐃᖅᑲᓇᐃᔭᕐᕕᒋᓯᓐᓈᑦ, ᑕᐃᒪᐃᑎᓪᓗᒍ ᐊᑲᐅᒐᓛᙱᒻᒪᑦ. ᐊᒻᒪ ᑕᐃᒃᑯᐊ, ᐊᖏᕐᕋᖅᓴᐅᔪᐃᓪᓗ ᓘᑦᑖ ᐋᓐᓂᐊᓯᐅᑎᓂᒃ ᐃᓛᒃᑰᖅᑎᓪᓗᒋᑦ, ᓴᓇᒐᓱᐊᕐᓂᐊᕐᒥᔭᕗᑦ. ᐊᒥᓲᔪᒐᓗᐊᑦ ᓴᓇᒍᒪᔭᕗᑦ ᑭᓯᐊᓂᑦᑕᐅᖅ ᑮᓇᐅᔭᐃᑦ ᒪᓕᓪᓗᒋᐅᒻᒪᑕ ᑕᐃᒃᑯᐊ ᓯᕗᓪᓕᖅᐸᐅᑎᒐᓱᐊᖅᑕᕗᓚᖓᔭᕗᑦ ᓲᕐᓗ ᐃᓪᓗᓕᒃ ᐊᒻᒪᓗ ᒥᑦᓯᒪᑕᓕᒃ, ᑲᖏᖅᓱᒑᐱᓪᓗ ᐊᒻᒪ ᕿᑭᖅᑕᕐᔪᐊᖅ. ᑕᐃᓐᓇ ᒪᓐᑦᓯᐊᒥ ᐊᖏᕐᕋᔭᐅᔪᑦᑕᐅᖅ ᑕᓪᓕᒪᒋᔭᐅᓪᓗᓂ. ᑕᐃᓐᓇᓕ ᐅᖃᐅᓯᕆᓚᐅᕋᕕᓯᐅᒃ ᐋᓐᓂᐊᕐᕕᐅᖃᑦᑕᖅᑐᑦ ᑕᐃᑲᓂ Yellowknife-ᒥ? ᐄ, ᐅᖃᐅᓯᕆᒐᓛᓚᐅᖅᑕᕗᑦ, ᐃᓱᒪᒋᔭᐅᓯᒪᒻᒪᑦ ᐋᓐᓂᐊᕕᓕᐊᖅᑐᓄᑦ ᐅᐸᑦᑕᐅᖓᑦᑖᖔᕐᓗᓂ ᐃᓄᐃᑦ ᓄᓇᖓᓐᓃᒻᒪᑦ ᐊᒻᒪ ᑐᔪᕐᒥᕕᑦᑕᖃᓕᖅᓱᓂ ᑕᕝᕗᖓ ᕿᑎᕐᒥᐅᓂᒃ ᐊᑐᖅᑕᐅᔪᒥᒃ. ᑭᓯᐊᓂ ᓘᑦᑖᖏᑦᑕᐅᖅ ᓈᓴᒪᑦᔭᖏᒻᒪᑕ ᐊᒻᒪ ᓘᑦᑖᑦ ᐃᖅᑲᓇᐃᔭᐅᑎᒋᑦ ᓈᓴᒪᑦᔭᖏᒻᒥᒪᑕ, ᐸᕐᓇᑦᑕᐅᔫᒐᓗᐊᖅ. ᑭᓯᐊᓂ ᒫᓐᓇᑲᐅᑎᒋᐊᐱᒃ ᐊᑐᕈᓐᓇᑦᔭᖏᑦᑕᕗᑦ, ᐃᓛᓐᓂᒃᑯᑦ, ᐃᕐᓂᐊᖅᑐᑐᓂᓪᓘᓐᓃᑦ ᐅᐸᑦᑕᐅᓲᖑᓕᖅᑑᒐᓗᐊᖅ. ᓄᑖᖑᓪᓗᓂᓗ ᐊᖏᔫᒻᒪᑦ, ᐃᓪᓗᕈᓯᖏᓪᓗ ᐅᓅᕐᓂᖅᓴᐅᓪᓗᑎᒃ ᑕᐃᒪᐃᑦᑑᒻᒪᑕ, ᐊᑐᕈᓐᓇᕋᓗᐊᕐᒥᔭᕗᑦ ᑭᓯᐊᓂ, ᖃᐅᔨᓴᖅᑕᐅᒋᐊᖃᒻᒪᕆᑦᑐᖃᖅᑎᓪᓗᒍ, ᐊᓯᐊᓄᑦ ᒪᓐᑦᓯᐊᒧᓪᓗᓂ Edmonton-ᒧᓪᓗᓂ ᐊᐅᓪᓚᓂᐅᓴᑐᐃᓐᓇᒻᒥᒪᑕ ᒫᓐᓇ ᐸᕐᓇᕋᓱᐊᑦᑕᐅᓚᐅᕗᑦ, ᐊᒻᒪ ᑐᓴᕋᓴᑐᐃᓐᓇᐅᑎᓪᓗᒍ, ᑭᓯᐊᓂ ᐅᖃᐅᓯᖃᑦᑕᖅᑕᕗᑦ, ᐊᑐᓕᖁᔭᑦᑎᓐᓂᒃ ᓴᖅᑮᑦᓴᐅᖅᓯᒪᑦᔭᖏᑦᑐᒍᑦ ᓱᓕ. ᐄ ᑕᒪᒃᑯᐊ ᓂᐅᕕᐊᒃᓴᐃᑦ ᓂᖀᑦ ᐅᖃᐅᓲᖑᒻᒪᑕ ᐃᒫᓪᓘᓐᓃᑦ, ᐃᓕᔾᔨᕕᓐᓂ ᓴᓗᒻᒪᖅᓴᔅᓯᒪᙱᓗᐊᖅᓱᓐᓃᓲᖑᒻᒪᑕ, ᖃᐅᔨᓴᖅᑎᒋᔭᕗᑦ ᑕᒫᓂ, ᓴᓗᒪᒋᐊᓕᓐᓂᒃ ᐃᒫᒃ ᖃᓂᒪᒐᓚᕋᔭᖅᑐᓂᒃ, ᓄᓇᓕᓐᓂᒥᐅᑦ ᐊᒥᓱᑦ ᑕᑯᓯᒪᓲᖑᒻᒪᑕ ᐊᒻᒪ ᓂᕿᑦᓴᐅᒍᓐᓃᖅᑐᓂᒃ ᐅᕝᕙᓘᓐᓃᑦ, ᓂᐅᕕᐊᒃᓴᐅᔭᕆᐊᓕᓐᓂᒃ ᓄᖑᕈᑎᓯᒪᔪᓂᒃ ᐅᓪᓗᖏᑦ ᓲᕐᓗ ᐅᖃᖅᓯᒪᓲᖑᒻᒪᑕ ᐃᒪᐃᓪᓗᐊᓕᖅᐸᑦ ᐱᐅᔪᓐᓃᕋᔭᖅᑐᖅ ᓂᐅᕕᐊᒃᓴᐅᒍᓐᓃᒋᐊᓕᒃ ᐃᒫᔭᖅ. ᐃᓚᖏᑦ ᓂᐅᕕᐊᕐᕕᓂ ᐃᓕᓯᒪᑯᑖᓗᐊᓲᖑᒻᒪᑕ ᐊᒻᒪᓗ ᐅᖁᓲᖑᑦᓱᑎᒃ ᑕᒪᒃᑯᐊ ᓂᐅᕕᐊᒃᓴᐃᑦ ᐃᓚᖏᑦ. ᑕᐃᒪᐃᑦᑐᓂᖏᓐᓄᑦ, ᑕᒪᒃᑯᐊ ᓂᐅᕕᐊᕐᕕᒐᓚᐃᑦ, ᐅᐸᑦᑕᐅᖃᑦᑕᓚᖓᔪᐃᑦ ᐊᒻᒪᓗ ᐅᐸᑦᑕᐅᖃᑦᑕᓯᒪᔅᓱᑎᒃ, ᑕᐃᒪᐃᑦᑐᐊᖃᑦᑕᓂᖏᓐᓄᑦ. ᐊᒻᒪᒃᑯᐊ ᐃᒻᒧᕈᔪᐃᑦ, ᐃᒻᒧᐃᓪᓘᓐᓃᑦ ᐅᖁᓲᖑᒻᒪᑕ ᒪᑯᐊᓗ, ᖁᐊᖑᒋᐊᓖᑦ, ᖁᐊᖑᒋᐊᖃᙱᑦᑐᓪᓗ ᑕᐃᒪᐃᑦᑑᒻᒪᑕ. ᑕᐃᒪᐃᑦᑑᓂᖏᓐᓄᑦ, ᖃᐅᔨᓴᖅᑕᐅᒃᑲᓐᓂᓚᖓᓚᐅᖅᑐᐃᑦ ᖃᑦᑕᓚᖓᔪᐃᑦ ᑕᒪᒃᑯᐊ ᓂᐅᕕᖅᐱᓕᒫᑦ, ᐃᓛ ᓂᐅᕕᐊᒃᓴᖃᓲᓕᒫᑦ. ᑕᒫᓂ ᓄᓇᓕᓐᓂ. ᑕᐃᓐᓇᓗᐃᑦ ᐅᖃᐅᓯᕆᔭᐅᓚᐅᕆᕙ ᑖᓐᓇ ᐋᓐᓂᐊᕐᕕᐅᖃᑦᑕᖅᑐᖅ ᑕᑉᐹᓂ ᐃᖃᓗᓐᓂ, ᐊᓯᔾᔨᓛᖅᐸᓪᓘᓐᓃᑦ ᐅᕝᕙᓘᓐᓃᑦ ᐋᖅᑭᑦᑕᐅᒋᐊᑐᐃᓐᓇᓛᖅᐸ? ᐸᕐᓇᓯᐅᒪᓕᕐᒥᔭᕗᑦ ᑕᒪᓐᓇ ᑖᑦᓱᒪ ᐋᓐᓂᐊᕐᕕᐅᑉ ᐊᑭᑐᓗᐊᓕᖅᑐᒍ ᐃᓛ ᐸᕐᓇᕋᓱᐊᕐᓂᖏᓐᓂᒃ ᐊᑐᐃᓐᓇᓚᖓᔪᐊᕙᓚᐅᕗᑦ ᓄᑕᐅᓕᖃᑦᑕᓗᒍᓗ, ᑭᓯᐊᓂ ᐊᑭᑐᔪᕐᔪᐊᕌᓗᒻᒥᒃ ᐃᓕᓴᖓᑦᑕᒍᓐᓇᐃᑦᑐᒍᑦ ᓄᑖᒥᖔᖅ ᐃᓱᒪᖃᕋᑦᑕ. ᑭᓯᐊᓂ ᖃᐅᔨᒪᓕᕋᓗᐊᖅᑐᒍᑦ ᑮᓇᐅᔭᖅᑕᖃᖅᑎᑕᐅᓕᖅᑐᖅ, ᐅᖃᕈᓐᓇᔾᔭᙱᑦᑐᒍᑦ, ᐃᒪᐃᓪᓗᐊᓕᖅᐸᑦ ᓴᓇᔭᐅᓛᕆᐊᖓᓂᒃ ᓄᑖᒥᒃ ᓂᕆᐅᓪᓗᒍᑦ, ᓴᖅᑭᑦᑐᖃᓛᕆᐊᖓᓂᒃ ᐋᓐᓂᐊᕐᕕᒃᓴᒥᒃ. ᑭᓯᐊᓂ ᒫᓐᓇ ᐸᕐᓇᑦᑕᐅᒻᒪᑦ ᑎᑎᕋᐅᔭᖅᑕᐅᕙᓪᓕᐊᓪᓗᓂᓗ, ᑕᐃᒃᑯᐊᑦᑕᐅᖅ ᐃᑲᔪᕆᐊᖃᕐᓂᐊᒻᒪᑕ ᑲᓇᑕ ᑲᕙᒪᒃᑯᖏᑦ ᐊᒥᓲᖑᒻᒪᑦ ᐊᑭᑐᔫᓂᐊᖅᑎᓪᓗᒍ. ᓄᓇᑦᓯᐊᖅ ᑲᕙᒪᒃᑯᖏᑦ ᑮᓇᐅᔭᖅᑕᖃᖅᑎᓯᓕᖅᑐᒐᓗᐊᑦ ᑭᓯᐊᓂ ᐱᓕᕆᒻᒪᒍᓕ ᑕᐃᒃᑯᐊ ᓂᕆᐅᕙᓚᐅᖅᑐᒍᑦ ᐊᖏᖅᑕᐅᓛᙱᒻᒪᖔᓪᓘᓃᑦ ᒫᓐᓇ ᓇᓗᓇᖅᑐᖅ ᑭᓯᐊᓂ ᐃᓱᒪᔪᒍᑦ ᐊᖏᖅᑕᐅᓛᕆᐊᖓᓂᒃ. ᐄ, ᑕᐃᒃᑯᐊᑦᑕᐅᖅ Sylvia Tuck ᓘᑦᑖᒃᑯᑦ ᓂᖅᓴᓇᐃᔭᖅᑎᐅᔪᖅ ᑐᒃᓯᕋᐅᑎᑖᕋᓱᐊᓕᕐᒥᒻᒪᑦ ᒪᑯᐊ ᐱᔾᔪᑎᒋᓪᓗᒋᑦ, ᓇᑦᓯᐸᑦᑐᑦ ᐃᒡᓕᐊᖏᑦᑕᐅᕙᑦᑐᓪᓘᓐᓃᑦ. ᑕᐃᒪᐃᑦᑐᓂᒃ ᖃᐅᔨᓴᕈᑎᓴᒥᓂᒃ, ᑐᒃᓯᕋᐅᑎᓂᒃ ᐊᖏᖅᑕᐅᓇᓱᐊᓕᕐᒥᒻᒪᑦ. ᑕᐃᒃᑯᐊ ᐳᓚᕋᑕᐅᖃᑦᑕᓚᖓᔪᑦ ᓄᓇᓕᓐᓄᑦ ᑕᒫᓂ ᕿᑭᖅᑖᓗᒻᒥᑐᐃᓐᓇᐅᙱᑦᑐᖅ, ᐃᓅᕕᒻᒥᑦᑕᐅᖅ ᑖᕙᓂ ᕿᑎᕐᒥᐅᓂᓪᓗ ᓇᒥᑐᐃᓐᓇᖅ ᓄᓇᑦᓯᐊᒥ ᖃᐅᔨᓴᐅᑎᒋᓂᐊᖅᑕᒥᓂᒃ ᑐᒃᓯᕋᓚᐅᕐᒪᑦ. ᑕᒪᒃᑯᐊ ᐳᓚᕋᑕᐅᖃᑦᑕᓚᖓᔪᐃᑦ ᓄᓇᓖᑦ ᑕᐃᓚᐅᔾᔭᙱᑦᑕᕋᓗᐊᕗᑦ, ᑭᓯᐊᓂ ᐊᖏᔫᑕᐅᓂᖅᓴᓂ, ᑕᐃᒃᑯᐊ ᐊᖏᔫᑕᐅᓂᖅᓴᓂ ᐃᓛ ᓄᓇᓕᓐᓂ ᖃᐅᔨᓴᕈᒪᔫᒐᓗᐊᖅ ᑭᓯᐊᓂ ᒥᑭᔫᑎᓂᑦᑕᐅᖅ ᖃᐅᔨᓴᕈᒪᓚᐅᕐᒥᒪᑦ. ᑕᒪᒃᑯᐊ ᑐᓴᐅᒪᖁᑐᐃᓐᓇᖅᓱᒋᑦ ᐃᓄᐃᑦ, ᐃᓛ ᑐᓴᐅᒪᑎᑕᐅᖃᑦᑕᕐᓂᐊᖅᑐᒍᓗ ᐳᓛᕆᐊᑦᑕᐅᓛᕆᐊᖏᓐᓂᒃ, ᓱᔭᐅᓛᕆᐊᖏᓐᓂᓪᓗ, ᑕᒪᓐᓇ ᐱᒻᒪᕆᐅᑎᑕᐅᓚᐅᕐᒪᑦ ᒪᑯᓇᙵᑦ ᐊᕐᓇᓃᑦ. ᑕᒪᓐᓇ ᑐᓴᐅᒪᔭᐅᔭᕆᐊᖃᕐᒪᑦ ᖃᓄᖅ ᐃᒫᒃᑲᓗᑐᐃᓐᓇᖅ ᑎᑭᑕᐅᖁᓇᒋᑦ. ᑕᒪᓐᓇ ᐱᔾᔪᑎᒋᓪᓗᒍ ᑕᐃᒪ ᐊᖏᖅᑕᐅᒐᓱᐊᕈᑎᒥᒃ ᑕᐃᒪ ᖃᐅᔨᓴᕈᑕᐅᓂᐊᖅᑐᒥᒃ, ᑕᐃᒃᑯᐊ ᑲᑎᒪᔨ ᐃᑲᔪᖅᑐᓚᐅᕐᒪᑕ ᐊᖏᓚᐅᖅᓱᑎᓪᓗ. ᑕᐃᒪ ᐊᖏᖅᑕᐅᓂᖅᐸᑦ ᖃᐅᔨᒃᑲᑦᑕᐅᖃᑦᑕᕐᒪᑦ ᓄᓇᓖᑦ ᐳᓛᕆᐊᖅᑕᐅᓛᕆᐊᖏᓐᓂᒃ ᓱᔭᐅᓛᕆᐊᖏᓐᓂᓗ, ᑕᒪᓐᓇ ᑐᓴᐅᒪᔭᐅᖁᑐᐃᓐᓇᖅᓱᒍ. ᑭᓯᐊᓂ ᖃᖓᓪᓚᕆᐅᒻᒪᖔᑦ ᐱᒋᐊᕐᓂᐊᖅᑐᑦ ᑕᒫᓂ, ᐅᑭᐊᒃᓴᒐᓚᖃᐃ ᐊᖏᖅᑕᐅᓐᓂᕐᖓᓂᒃ ᐱᒋᐊᕋᔭᖅᐸᓪᓚᐃᔪᑦ. ᐊᓯᖏᓐᓂᒃ ᑐᓴᕋᑦᓴᖃᓗᐊᕌᓗᙱᑦᑐᒍᑦ ᑭᓯᐊᓂ ᑕᒪᒃᑯᐊ ᑐᓴᖅᐸᑦᑕᕗᑦ ᖃᖓᑕᓂᒐᓚᐃᓪᓗ ᑲᒪᒋᓐᓇᕋᓱᐊᖃᑦᑕᕋᑦᑎᒋᑦ. ᑭᓯᐊᓂ ᒪᑯᐊᑦᑕᐅᖅ ᒪᓂᕚᖅᑕᐅᕙᑦᑐᑦ ᐃᒪᓐᓇᖅᑐᒃᑯᑦ ᐊᐅᓚᑕᐅᕙᑦᑐᐃᑦ ᑕᒪᒃᑯᐊ ᑲᒪᒋᖃᑦᑕᕐᒥᒐᑦᑎᒋᑦ. ᖃᖓᑦᑕᐅᑎᖏᑦ ᐃᓗᐊᙱᓕᐅᕈᑕᐅᕙᑦᑐᑦ, ᑐᔪᕐᒥᕕᓪᓗ ᐃᓗᐊᙱᓕᐅᕈᑕᐅᕙᑦᑐᑦ ᑕᒪᒃᑯᐊᑦᓴᐃᓐᓇᐅᒻᒪᑕ ᑐᓴᐅᒪᔭᐅᑦᓯᐊᖅᓱᑎᒃ. ᑭᓯᐊᓂ ᐅᖃᒃᑲᓐᓂᕈᒪᑐᐃᓐᓇᕐᒥᔪᖓ ᐅᑯᓂᖓ ᑲᑎᒪᔪᓂᒃ ᓵᓲᖑᒻᒪᑕ, ᒪᑯᐊ ᐃᓗᐊᙱᓕᐅᕈᑕᖅᑐᕕᓂᐅᑐᐊᕋᒥᒃ. ᐃᖅᑲᓇᐃᔭᖅᑕᖃᕋᑦᑕ ᓈᒻᒪᔪᓂ ᑕᒫᓂ ᐃᖃᓗᓐᓂ ᐅᖄᓚᑦᓯᐊᒪᖃᑦᑕᖔᕐᓗᑎᒃ ᑕᒪᒃᑯᓂ ᐃᖅᑲᓇᐃᔭᖅᑐᓄᑦ ᖃᓄᐃᑕᐅᓐᓂᕈᑎᒃ, ᐅᐸᓗᒪᑎᑕᐅᓐᓂᕈᑎᓪᓘᓐᓃᑦ ᑲᒪᒋᔭᐅᑦᓯᐊᓐᓂᙱᒃᑯᑎᒃ ᐅᖃᑦᓴᐅᑎᒋᔭᕆᐊᖃᕐᒪᑕ ᐊᒻᒪ ᐊᑎᕐᒥᓂᒃ ᐅᖃᑦᓴᖅᑯᑦ ᐅᓪᓗᖓᓕᓗ ᖃᓄᐃᑕᐅᓕᕐᓂᕐᒥᓂᒃ ᐅᖃᓪᓗᑎᒃ ᑕᐃᒪ ᑲᒪᒋᔭᐅᑦᓴᐅᑎᒋᓂᖅᓴᐅᖃᑦᑕᓚᖓᒻᒪᑕ ᐅᕙᑦᑎᓄᑦ ᑐᕌᕋᓱᐊᖅᑎᓪᓗᒋᑦ ᐊᐱᖅᓱᓂᐅᓱᑐᐃᓐᓇᖃᑦᑕᕐᒥᒐᑦᑕ ᐃᖅᑲᓇᐃᔭᖅᑎᑎᓐᓄᑦ. ᑕᐃᒪᐃᑦᑑᓂᖓᓄᑦ ᑕᐃᒃᑯᐊ ᐋᓐᓂᐊᕕᓕᐊᖃᑦᑕᕐᓂᐊᖅᑐᑦ, ᐋᓐᓂᐊᕕᓕᐊᖃᑦᑕᓛᖅᑐᓪᓗ ᑕᐃᒪ ᐱᐅᓯᖃᖁᔭᕗᑦ ᑲᒪᒋᔭᐅᑦᓯᐊᓐᓂᙱᑦᑐᐊᕈᑦ ᐅᖃᑦᓴᐅᑎᒋᓗᑎᒃ ᑕᑉᐹᓂ ᐃᖃᓗᓐᓂ, ᑕᐃᒪᐃᑦᑐᓂᒃ ᐊᔾᔨᒌᙱᑦᑐᓂᒃ ᐃᖅᑲᓇᐃᔭᖅᑎᑕᖃᕐᒪᑦ. ᑕᑉᐹᓂ ᐃᖃᓗᓐᓂ ᐃᓕᓐᓂᐊᖅᑎᑦᓯᔪᖃᖃᑦᑕᕐᖓᑦ ᑖᒃᑯᓂᖓ ᑐᓵᔨᐅᖃᑦᑕᖅᑐᓂᒃ ᐋᓐᓂᐊᕕᒻᒥᒃ. ᑕᐃᒫᓪᓗ ᑐᓴᕋᑦᓴᐅᒋᐊᖏᑦ ᖁᕕᐊᓇᖅᑐᐹᓘᔪᑦ. ᐊᓪᓛᓘᓐᓃᑦ ᐃᓚᐅᒍᓐᓇᒻᒪᕆᑉᐸᓪᓚᐃᔪᓯ ᐃᓕᓐᓂᐊᕆᐊᒃᑲᓐᓈᒪᒍᑦᓯ ᑕᒪᑐᒪ ᑎᒥᐅᑉ ᒥᑦᓵᓄᑦ. ᑎᒥᐅᓪᓗ ᐃᓗᐊᓂ ᓱᓇᐅᒻᒪᖔᑕ ᑕᐃᒍᓰᑦ ᐅᖃᐅᓰᓪᓗ ᐃᓕᓐᓂᐊᖅᑕᐅᕙᑦᑐᑦ. ᑖᓐᓇ ᐅᖃᕐᕕᒋᑲᐃᓐᓇᓚᐅᕐᒥᓚᕗᑦ ᐋᑦᓴᐃᓐᓇᖅ ᐊᑭᓲᖅ. ᐄ, ᑕᒪᓐᓇ ᑭᖑᒪᔭᐅᓯᒪᒻᒪᑦ ᐊᒻᒪᓗ ᐃᓛ ᑭᖑᒪᓇᓲᖑᒻᒪᑕ ᑐᓵᓖᑦ ᖃᓄᐃᑦᑐᑐᐃᓐᓇᕐᓂᒃ, ᖃᐅᔨᒪᓂᖅᓴᐅᔪᑦ. ᑖᒃᑯᐊ ᐋᓐᓂᐊᕖᑦ ᐊᒥᓲᒻᒪᑕ, ᐃᓛ ᐋᓐᓂᐊᕕᒻᒥ, ᐋᓐᓂᐊᕕᓐᓂᓗ ᓄᓇᓕᓐᓂᐅᒐᓗᐊᕐᓗ ᐃᖃᓗᓐᓂᓗ ᐅᓇᓂᓗ ᖃᓪᓗᓈᑦ ᓄᓇᖓᓐᓃᑦᑐᑦ ᑐᓵᔨᑕᖃᕆᐊᖃᐃᓐᓇᓲᖑᒻᒪᑦ. ᑖᒃᑯᐊᓕ ᐃᓛᓐᓂᒃᑯᑦ ᓈᒻᒪᒋᔭᐅᙱᕈᓘᔭᓲᖑᒻᒪᑕ ᐅᖃᑦᓯᐊᕈᓐᓇᒋᒋᐊᖏᑕᓘᓐᓃᑦ, ᐊᒻᒪᓗ ᐊᑦᑕᕈᓱᙱᓗᐊᓲᖑᔭᕆᐊᖏᑕ ᑕᒪᒃᑯᐊ ᑐᓴᖅᑕᐅᕈᓘᔭᖃᑦᑕᖅᓯᒪᒻᒪᑕ. ᑖᒃᑯᐊ ᐋᓐᓂᐊᖃᕐᓇᙱᑦᑐᓕᕆᔨᒃᑯᓐᓂ ᑲᓇᑕᒥ ᐅᑭᐅᖅᑕᖅᑐᒥ ᓯᓚᑐᓴᕐᕕᒡᒍᑦ ᐋᖅᑭᔅᓱᐃᖁᔭᐅᓕᓚᐅᖅᓯᒪᒻᒪᑕ ᐃᓕᓐᓂᐊᕈᑎᑦᓴᕆᔭᐅᒐᔭᖅᑐᒥᒃ ᐃᖅᑲᓇᐃᔭᖅᑎᖏᓐᓄᑦ ᐊᒻᒪᓗ ᐋᓐᓂᐊᖃᕐᓇᙱᑦᑐᓕᕆᔨᒃᑯᓐᓄᑦ ᑐᓵᔨᐅᓗᑎᒃ ᐃᖅᑲᓇᐃᔭᖃᑦᑕᓂᐊᖅᑐᓄᑦ. ᐊᓱᐃᓛᒃ ᑖᓐᓇ ᐋᖅᑭᓱᖅᑕᐅᓚᐅᖅᓯᒪᔪᖅ ᐊᕐᕌᓂ ᐱᒋᐊᙵᓕᑕᐃᓐᓇᓚᐅᖅᑐᖅ. ᐱᒋᐊᙵᑦᓯᐊᓕᑕᐃᓐᓇᖅᑐᓂᓛᒃ ᑭᓯᐊᓂᓕ ᒫᓐᓇ ᐋᖅᑭᔅᓱᐃᓯᒪᓕᖅᑐᒍᑦ ᑎᓴᒪᐃᕋᕐᓗᒍ ᐃᓕᓐᓂᐊᕋᑦᓴᐅᒐᔭᖅᑐᒥᒃ ᑖᓐᓇ ᓲᕐᓗ ᐱᓇᓱᐊᕈᓯᖅ ᒪᕐᕉᓐᓅᖓᔪᒃᑯᑎᐅᓪᓗ ᑎᓴᒪᐅᓂᐊᓕᖅᑐᑦ ᓇᓗᓇᖅᓯᕙᓪᓕᐊᓗᑎᒃ. ᓲᕐᓗ ᑕᒫᙵᑦ ᑎᒥ ᖃᓄᐃᑦᑑᓲᖑᒻᒪᖔᑦ, ᐊᒻᒪᓗ ᖃᓄᖅ ᐊᐅᓚᓲᖑᒻᒪᖔᑦ, ᓱᓇᒃᑯᑖᖃᕐᒪᖔᓪᓗ ᖃᓄᐃᑦᑐᓂᒃ ᐱᒋᐊᕈᑎᒋᓗᒍ ᑕᑉᐸᐅᖓ ᐱᔭᕆᐊᑐᓂᖅᓴᐅᔪᓄᑦ ᓲᕐᓗ ᓇᓗᓇᕐᓂᖅᓴᓄᑦ, ᓇᓗᓇᖅᓯᕙᓪᓕᐊᓗᒍ ᐃᓕᓐᓂᐊᖅᑕᐅᖃᑦᑕᓚᖓᓕᖅᑐᖅ. ᐃᓛ ᑕᐃᒪ ᒪᕐᕈᐊᑎᖅᑐᑕ ᐅᓇ ᑭᖑᓪᓕᐅᓕᖅᑐᖅ ᐃᓕᓐᓂᐊᑎᑦᓯᓗᑕ ᓘᑦᑖᖅᓯᐅᑎᓂᒃ, ᑎᒥᐅᑉ ᒥᑦᓵᓄᑦ ᐃᓕᓐᓂᐊᓗᐊᙳᐊᖅᑐᑎᒃ, ᑎᒥᐅᑉ ᓱᓇᒃᑯᑖᖏᑦ ᖃᓄᖅ ᐊᑎᖃᓲᖑᒻᒪᖔᑕ, ᐊᒻᒪᓗ ᐋᓐᓂᐊᒋᔭᐅᓲᓂᒃ ᐃᓕᓐᓂᐊᓗᐊᙳᐊᖅᑐᐃᑦ ᒫᓐᓇ. ᓲᕐᓗ ᑭᓱᓕᕆᔩᑦ ᐅᖃᐅᓯᓪᓚᕆᐊᓗᖏᓐᓂᒃ ᑕᐃᓯᑦᓱᓯᖃᓲᖑᒻᒥᒻᒪᑕ, ᑕᐃᒃᑯᓂᖓ ᑐᓴᓛᕐᖓᑕ ᐃᖅᑲᐃᔾᔪᑎᖃᕐᓂᖅᓴᐅᓂᐊᓕᕐᒥᔪᒍᑦ. ᐊᒻᒪᓗ ᐃᓄᓪᓚᕆᐅᓪᓗᑕ ᑎᒥᐅᑉ ᐊᑎᖏᓐᓂᒃ ᖃᐅᔨᒪᐅᕋᑦᑕ ᒪᑯᓇᙵᑦ ᑐᓴᖅᑕᐅᓚᐅᖅᓯᒪᙱᑦᑐᓂᒃ ᑕᐃᒪ ᐊᕙᒧᓪᓗ ᑐᑭᓯᖃᑦᑕᐅᑎᓗᑕ ᐃᓅᖃᑎᒐᓗᐊᑦᑎᓐᓄᓪᓗ ᖃᓪᓗᓈᑎᑑᖏᓐᓂᖏᓪᓗ ᑭᓱᒥᒃ ᐱᔾᔪᑎᖃᕐᒪᖔᑕ ᐊᔪᕆᖅᓱᐃᑦᑕᐅᑦᑎᐊᒃᑲᓐᓂᖅᑐᒍᑦ. ᐃᓄᑐᖃᐅᓂᖅᓴᓂᒃ ᖃᐅᔨᒪᔪᓂᒃ ᖃᓪᓗᓈᐅᔭᕈᓐᓇᙱᑦᑐᓂᒃ ᐃᑲᔪᖅᑕᖃᖃᑦᑕᕐᒥᒐᑦᑕ. ᐃᓕᓐᓂᐊᑎᑦᓯᓕᕋᐃᒐᑦᑕ ᑕᒪᓐᓇᑦᑕᐅᖅ ᐊᑦᓱᐊᓗᒃ ᐃᓕᑉᐹᓪᓕᕈᑎᒋᔭᐅᖃᑦᑕᖅᑐᖅ ᐅᕕᒃᑲᐅᓂᖅᓴᓄᑦ ᑐᓵᔨᐅᔪᑐᖃᐅᓕᖅᑑᒐᓗᐊᓄᑦ ᐊᒻᒪᓗ ᑐᓵᔨᕈᖃᑖᖑᔪᓄᑦ ᐃᑲᔪᕐᓂᖃᑦᓯᐊᕐᓂᕋᖅᑕᐅᖃᑦᑕᖅᑐᖅ, ᓲᕐᓗ ᒪᑯᐊ ᑭᕙᓪᓕᕐᒥᓪᓘᓐᓃᑦ, ᕿᑭᖅᑖᓗᒻᒥᓘᓐᓃᑦ, ᐊᕙᖓᓘᓐᓃᑦ ᐅᖓᑎᒋᐊᖓᓂ ᐃᓚᐅᔪᖃᓲᖑᒻᒥᒻᒪᑦ. ᑐᓴᖅᑎᑕᐅᖃᑦᑕᕐᒥᔪᒍᑦ ᖃᓄᕐᓕ ᑖᕙᓂ ᐅᖃᐅᓯᖃᑎᒌᙱᒐᓛᒃᑲᑦᑎᒍ ᐃᓛ. ᐅᖃᐅᓯᖃᑎᒌᙱᒐᓛᖃᑦᑕᕋᑦᑕ ᖃᓄᕐᓕ ᑕᐃᓯᓲᖑᒻᒪᖔᑕ ᑐᓵᑎᑕᐅᓪᓗᓂ ᐃᓕᑉᐸᓪᓕᐊᓇᖅᑐᒻᒪᕆᐊᓘᖃᑦᑕᖅᑐᖅ. ᐊᒻᒪ ᓲᕐᓗ ᒪᑯᐊ ᐃᓚᖏᑦ ᖃᓪᓗᓈᑦ ᓄᓇᖓᓐᓂ ᑐᓵᔨᒋᔭᐅᓲᖑᒻᒪᑕ ᑐᓵᔩᑦ ᒫᓂᕐᒥᐅᑕᐅᔫᒐᓗᐊᑦ ᐊᒻᒪᓗ ᐋᓐᓂᐊᕕᓕᐊᓲᖑᒻᒪᑕ ᓇᒥᑐᐃᓐᓇᖅ ᓄᓇᖃᐅᖅᑐᐃᑦ. ᑕᒪᓐᓇᑦᑕᐅᖅ ᐃᓕᓐᓂᐊᖅᑕᖅ ᐃᑲᔪᕐᓂᖃᖃᑦᑕᕐᒥᔪᖅ ᐅᖃᐅᓯᖃᑎᑦᓯᐊᙱᒃᑲᓗᐊᕈᓂᐅᒃ, ᑖᕙᒃᑯᐊ ᓄᓇᖓᑎᑐᑦ ᐅᖃᐅᓯᕆᔪᓐᓇᒃᑲᓐᓂᕈᓐᓇᖅᓯᓗᒍ ᐱᖃᑦᑕᕐᒥᔪᐃᑦ. ᐃᓄᑦᑎᑐᑦ ᐅᖃᐅᓯᕆᔭᐅᓲᓂᒃ ᑲᒪᓚᐅᖅᑐᑕ, ᑖᒃᑯᐊ ᐃᓕᓐᓂᐊᕆᐊᖅᓯᒪᔪᐃᑦ ᓇᓪᓕᒃᑭᑕᖅᑐᑎᒃ ᐱᙳᐊᖅᑎᖃᑦᑕᕐᒥᒐᑦᑎᒍ, ᐃᓛ ᐱᓪᓚᕆᙳᐊᖅᑐᑎᒃ. ᓲᕐᓗ ᐋᓐᓂᐊᔪᖃᙳᐊᖅᑐᓂ, ᐋᓐᓂᐊᖃᖅᑐᖃᙳᐊᖅᑐᓂ, ᓘᑦᑕᕆᑕᖃᙳᐊᖅᑐᓂ, ᑐᓵᔨᑕᖃᖅᑐᓂᓗ. ᑕᐃᒪ ᐱᙳᐊᖅᑎᓲᕆᒻᒥᒐᑦᑎᒍ, ᐃᖃᐃᔭᖁᓪᓗᒋᑦ ᑐᓵᔨᐅᓕᖅᑐᒥᒃ ᐃᓚᖏᑦ ᐊᑦᓱᕈᕐᓇᖅᑐᒥᒃ ᑲᒪᔭᕆᐊᖃᓲᖑᒻᒪᑕ, ᐃᓛ ᑐᓵᔨᐅᔭᕆᐊᖃᓲᖑᒻᒪᑕ ᐊᑦᓱᕈᕐᓇᖅᑐᒥᒃ ᑕᒪᒃᑯᓂᖓᒐᓚᒃ ᐃᓕᓐᓂᐊᖅᑎᓪᓗᑕ, ᐃᓛ ᐃᓕᓐᓂᐊᐸᓪᓕᐊᑎᓪᓗᒋᑦ, ᐊᔾᔨᒌᙱᑦᑐᓂᒃ ᐋᓐᓂᐊᓂᒃ ᐊᒻᒪᓗ ᑎᒥᐅᑉ ᓇᐅᒃᑯᑦ ᐊᔾᔨᒌᙱᑦᑐᓂᒃ ᐋᓐᓂᐊᒋᔭᐅᓲᓂᒃ ᐋᓐᓂᐊᙳᐊᖅᑐᖃᖅᑎᓪᓗᒍ ᑐᓵᔨᖃᖅᑐᓂᓗ ᐱᙳᐊᖃᑦᑕᕐᒥᔪᒍᑦ. ᐃᖃᐃᔭᖅᑎᓯᓐᓈᖅᑐᒋᑦ ᑖᒃᑯᐊ ᐃᓕᓐᓂᐊᖃᑎᒋᔭᖏᑦ ᓈᓚᑦᑎᓪᓗᒋᑦ ᐅᖃᕈᓐᓇᖅᑎᖃᑦᑕᖅᑕᕗᑦ ᐃᓛ ᓇᓕᐊᒃᑯᑦ ᑕᒻᒪᖃᐅᒻᒪᖔᑦ ᖃᓄᕐᓗ ᐋᖅᑭᒋᐊᒃᑲᓐᓂᕈᓐᓇᕋᔭᕐᒪᖔᑦ, ᓈᒻᒪᓈᖅᓯᒪᓂᖅᓴᐅᓗᓂ ᐅᖃᐅᓯᕆᔭᕆᐊᖃᖅᑕᖓᓄᑦ ᑐᓵᔨ. Okay, I'm going to be sending you down to radiology with the clerk interpreter, and I'll give her I'll give you a piece of paper for the X-ray technician. ᑕᐃᒪᐃᓛᒃ ᑕᑲᓄᖓ ᑕᖃᖅᑐᖅᑕᐅᔭᖅᑐᕐᕕᒋᓂᐊᖅᑕᕐᓄᑦ ᑕᐅᓄᙵᖅᑎᓯᒋᐊᕈᓂᑎᑦ. ᐸᐃᑉᐹᒥᒎᖅ ᖃᐃᑦᑎᓂᐊᖅᐹᑎᑦ ᑐᓵᔨᒥᒡᓗ ᐱᖃᑎᖃᕐᓗᑎᑦ ᐱᓂᐊᕋᕕᑦ ᑕᑲᓄᖓ ᖃᐅᔨᓴᖅᑕᐅᕕᒋᓂᐊᖅᑕᕐᓄᑦ ᐳᕙᓕᐅᖅᑕᐅᕕᓐᓂ ᐊᐃᔭ. And just to be on the safe side, and you're going to have to go through a public area, I'm going to ask the nurse to give you face mask. ᑕᐃᒪᐃᓛᒃ ᑕᒪᓐᓇ ᖃᓄᐃᓕᓐᓇᕆᐊᖅᓴᖓᓂᒃ ᓇᓗᓇᕐᒪᑦ, ᐃᓛ ᖃᓄᐃᓕᔪᖃᕐᓂᐊᙱᒻᒪᑦ ᓇᐃ, ᐋᓐᓂᐊᓯᐅᑎᒍᑦ ᑐᓂᓂᐊᕐᒪᒍ ᑕᐃᒃᑯᓇᖓ ᑮᓇᕐᒥᒃ ᒪᑐᐊᖑᓲᒥᒃ ᐃᓄᖃᕆᐊᓕᒃᑰᕐᓂᐊᕐᒥᒐᒪ. Do you have any questions? ᐊᐱᖅᑯᑎᒃᓴᖃᖅᐱᓪᓕᒎᖅ? No. Okay, I'll see her in about an hour. ᑕᑯᓂᐊᕆᕚᑎᒃᑯᑦ ᐊᕐᕌᒍ, ᐃᑲ. Here. Okay. Good. ᑕᒪᓐᓇ ᓈ. Oh, this one. ᓈᓕᕆᖕᒪᑦ ᒪᓐᓇ ᓴᐅᓂᖃᙱᑦᑐᖅ ᐃᓘᓐᓇᓂ ᐅᖃᐅᓯᕆᒍᑦᑎᒍ ᓈᖑᖕᒪᑦ. ᓈᖑᓪᓗᓂ ᑭᓯᐊᓂ ᐊᕕᒃᑐᕐᒥᓗᒎᖅ ᒪᓐᓇ ᓴᐅᓂᐅᑉ ᑐᓕᒫᑦ ᖃᓂᒋᓂᖅᐹᖓ ᓴᖅᑲᐅᑕᖅᐳᖅ. ᐊᒻᒪᓗ ᒪᓐᓇ ᖃᓚᓯᖅᐸᓯᒃ, ᖃᓚᓯ ᓇᓗᓇᐃᒃᑯᑕᕆᓗᒍ. ᐊᒻᒪᓗ ᐅᓇ ᐊᑉᐸᓯᖕᓂᖅᓴᒐᓛᖓ hypogastric ᐅᓂᕋᖅᑕᐅᔪᖅ ᐊᑯᐊᒥᓂᖅ. ᓲᕐᓗ ᒪᐅᖓ ᑲᓄᖓ ᓴᐅᓂᕐᒧᑦ ᐃᖏᒧᑦ ᓇᓗᓇᐃᒃᑯᑕᕆᓪᓗᒍ ᑕᑲᔅᓱᒧᖓ ᖃᓚᓯᕐᒥᑦ, ᑕᑲᑐᒧᖓ ᑎᑭᓯᒪᓪᓗᒍ ᐊᑯᐊᒥᓂᐅᒻᒪᑦ. Okay, ᐊᑯᐊᒥᓂᖅ. ᓇᓕᐊᑐᐃ. ᐃᓘᓐᓇ ᑎᕈᔪᓪᓕ ᖃᐅᔨᒪᒐᓚᑦᑕᑎᑦ ᑎᒥᐅᑉ ᒥᑦᓵᓄᑦ. ᐃᓄᒃᑎᑑᕐᓂᖏᓪᓕ, ᐄ, ᖃᐅᔨᒪᐅᖅᑕᒃᑲ. ᖃᓪᓗᓈᑎᑐᓪᓗ ᐃᓕᓐᓂᐊᖅᑎᑕᐅᕙᒃᑲᕕᓯ? ᐄ, ᖃᓪᓗᓈᑎᑐᐃᓐᓇᐅᖅᑲᐅᔪᑦ ᓯᕗᓪᓕᐅᓲᑦ. ᑕᒪᒃᑯᐊ ᑎᒥᐅᑉ ᑭᓱᑯᑦᑎᖏᑦ ᐊᔾᔨᒌᙱᓐᓂᖏᑦ ᐊᑎᖏᓐᓂᒃ ᖃᓄᐃᓕᐅᕐᓂᖏᓐᓂᒡᓗ ᑐᑭᓯᑎᑕᐅᑐᐃᓐᓇᖅᑲᐅᔪᒋᑦ ᓯᕗᓪᓕᕐᒥ ᐅᓪᓛᖅ. ᑕᒪᓐᓇᓕ ᐊᑐᕕᖓᓚᖓᕙᓪᓚᐃᕕᑦ ᐃᓕᓐᓂᐊᖅᑕᓯ? ᐃᓪᓚᕆᐊᓗᒃ, ᑕᐃᒃᑯᐊ ᐃᓛ ᓘᑦᑖᑦ ᓄᑖᑦ ᑎᑭᖃᑦᑕᖅᐸᓪᓕᐊᑐᐃᓐᓇᕐᒪᑕ ᐃᓄᖕᓄᙵᓚᐅᖅᓯᒪᙱᑦᑐᑦ, ᖃᓄᕐᓕ ᑐᑭᓯᓲᖑᒻᒪᖔᑦᑕ ᓇᓗᓲᖑᒻᒪᑕ ᐅᖃᐅᓯᓪᓚᕆᐊᓗᖕᒥᓐᓂᒃ ᐃᓚᖏᑦ ᐊᑐᓲᖑᒻᒪᑕ. ᑕᐃᒪᓐᓇᐃᓕᐅᖅᑐᒥ ᓘᑦᑖᒥ ᑎᑭᑦᑐᖃᖅᐸᑦ ᐃᓚᖏᓪᓗ ᑐᐊᕕᖅᑐᐊᓘᓲᖑᒻᒪᑕ, ᐃᑲᔪᖅᑎᓪᓚᕆᓐᓂᐊᖅᑕᕗᑦ. ᐃᕝᕕᓪᓕ ᑭᓇᐅᕕᓪᓕ? ᒫᑕ ᐱᑦᓯᐅᓛᖅ. ᑕᕝᕗᖓᕆᐅᕆᕕᓪᓕ? ᑕᒫᓃᓚᐅᖅᓯᒪᒻᒥᔪᖓ 2 years ago-ᖑᕙᓪᓚᐃᔪᖅ. But it was very short, 2 days course. ᑖᒃᑯᐊ ᐃᓄᒃᑎᑑᓕᕆᓂᐅᑉ ᒥᑦᓵᓄᑦᑕᐅᖅ ᐃᓕᓐᓂᐊᕆᐊᖅᓯᒪᒋᕕᑦ? Yeah. ᐃᓄᒃᑎᑐᑐᐃᓐᓇᐅᙱᑦᑐᖅ, ᖃᓪᓗᓈᑎᑐᓪᓗ. ᑖᒃᑯᐊᓕ ᒫᓐᓇ ᐃᓛ ᐊᑦᑐᒐᓛᑦᑕᓯ ᖁᕕᐊᓇᕕᙵᖅᑲᑦ ᐃᓕᑉᐸᓕᐊᓪᓗᒍ. ᑐᓴᓚᐅᖅᓯᒪᙱᑕᒐᓚᒃᑲ ᐃᓚᖏᑦ ᑐᓴᖅᑲᐅᒻᒥᔭᒃᑲ ᐃᓕᑉᐸᓪᓕᐊᓂᒃ. ᓱᓇᒥᒃ ᑐᓴᓚᐅᖅᓯᒪᙱᑕᕋ? ᐊᖅᓴᖅᑯᖅ, ᑐᓴᕆᐅᑦᓯᐊᖅᑲᐅᒐᒪ ᐊᖅᓴᖅᑯᒥ, that's upper limb. ᑕᒪᒃᑯᐊᕈᔪᐃᑦ ᓱᓇᒃᑯᑖᓕᒫᑦ ᐲᔭᖅᓯᒪᔪᐊᓘᑎᓪᓗᒋᑦ ᐃᓕᓐᓂᐊᖅᑎᑕᐅᓂᐊᖅᐱᓯ? ᑎᒥᐅᑉ ᓱᓇᒃᑯᑎᖏᓐᓂᒃ ᐃᓕᓐᓂᐊᖃᑦᑕᖅᑐᒍᑦ. ᐃᓛ ᖃᑦᑕᓚᖓᔪᒍᑦ. ᓱᑯᑦᓯᓕᒫᖓᓂᒃ. ᐃᓛᓕ ᐃᓚᖏᑦ ᖃᐅᔨᒪᑦᓴᐅᑎᒋᕙᓪᓚᐃᕕᒋᑦ ᑖᒃᑯᐊ ᐅᖃᐅᓯᕆᖃᑦᑕᓚᖓᔭᓯ, ᐃᓛ ᐃᓕᓐᓂᐊᓚᖓᔭᓯ? ᐃᓚᖏᑦ ᖃᐅᔨᒪᔭᕋᓗᐊᒃᑲ ᑭᓯᐊᓂ, ᐃᓚᖏᑦ ᖃᐅᔨᒪᑦᓯᐊᖃᑦᑕᙱᓐᓇᒃᑭᑦ, ᐃᓛ ᓯᕗᓪᓕᕐᒥ ᒪᐅᖓᕆᐊᖓᕋᑦᑕ ᐃᓕᓐᓂᖅᓴᐅᓕᖅᓱᖓ ᐊᖏᕐᕋᓚᐅᖅᓯᒪᒻᒥᔪᖓ, ᐃᓚᖏᑦ ᐃᓕᓯᒪᒐᓚᒃᑲᓗᐊᖅᓱᒋᑦ. ᑖᒃᑯᐊᓕ ᐃᓕᓐᓂᐊᖅᑕᑎᑦ ᐊᑐᕕᖓᓚᖓᕙᓪᓚᐃᕙᑦ ᐃᕝᕕᑦ ᓄᓇᖓᓅᖅᑲᓐᓂᕈᕕᑦ? ᐊᑐᓚᖓᔪᕆᔭᒃᑲ, ᐃᓚᖏᑦ ᑖᕙᓃᓕᖅᓱᖓ ᒫᓂ ᐃᓕᓐᓂᐊᕆᐊᖓᖅᑐᒥᓂᐅᑦᓱᖓ ᑐᓵᔩᓕᕋᐃᒐᒪ ᓱᓕ ᐃᖅᑲᕈᓐᓇᖃᑦᑕᓕᔪᔭᒃᑲ ᐃᖅᑲᓚᐅᖅᓯᒪᓐᓂᙱᑕᒃᑲ ᓯᕗᓂᖓᒍᑦ. ᓱᑲᓐᓂᓴᕐᔫᔮᖃᑦᑕᓕᖅᑭᑦ? ᐄ, ᑐᑭᓯᒪᓂᖅᓴᐅᓕᓚᐅᖅᓯᒪᑦᓱᖓᓗ ᐃᓕᓐᓂᐊᖅᓯᒪᑲᐃᓐᓇᖅᑐᒥᓂᐅᑦᓱᑕ ᑕᒪᑦᓱᒪ ᑎᒥᒐᓚᐅᖅ ᒥᑦᓵᓄᑦ. ᒪᑯᓂᖓ ᐊᑐᖃᑦᑕᕋᑦᑕ ᓴᐅᓃᓐᓇᒥᓂᙳᐊᓂᒃ, ᐃᓛ ᓴᐅᓃᓐᓇᒥᓂᕐᓂᒃ ᕿᒥᕐᕈᐊᒐᕐᓂᓪᓗ, ᐊᒻᒪᓗ ᐃᓄᙳᐊᓂᒃ, ᒪᑯᐊ ᐃᕐᕋᕕᙳᐊᖏᓪᓘᓐᓃᑦ ᐲᔭᓲᑦ, ᐃᒫᓪᓗ ᓂᐊᖁᖓᓘᓐᓃᑦ ᐲᔭᖅᓯᒪᑎᓪᓗᒍ ᐃᓄᓪᓚᕆᐅᑉ, ᓱᓇᒃᑯᑖᖏᑦᑕ ᐊᔾᔨᖏᓐᓂᒃ ᐱᓕᒻᒥ ᐱᖃᖅᓱᑕ ᑕᒪᒃᑯᐊ ᑎᒃᑯᖅᑐᖃᑦᑕᖅᑐᒋᑦ, ᐅᓇᓕ ᖃᓄᖅ ᑕᐃᔭᐅᓲᖑᕙ ᐃᒪᐃᓕᐅᖅᑐᑕ ᐋᖅᑭᒃᓱᐃᖃᑦᑕᖅᑐᒍᑦ ᐊᑎᖏᓐᓂᒃ. ᐋᖅᑭᒃᓱᐃᕙᓪᓕᐊᒻᒥᒐᑦᑕ ᐃᓛ ᐊᔾᔨᓕᐅᖅᑕᐅᓯᒪᓕᕐᒥᒐᑦᑕ, ᐊᔾᔨᓕᐅᕆᔨᓄᑦ ᑕᐃᓐᓇᓗ ᑕᑯᓐᓇᕋᓴᓕᐊᖑᔪᒫᖅᑐᓂ ᓲᕐᓗ ᑎᑎᖅᑲᓪᓗ ᑖᒃᑯᐊᓗ ᑕᑯᓐᓇᕋᑦᓴᐃᑦ, ᑕᓚᕖᓴᒃᑯᑦ ᑕᑯᓐᓈᓯᓐᓈᕐᓗᒋᑦ ᐃᓕᓐᓂᐊᖅᑕᐅᔪᓐᓇᖃᑦᑕᓛᓕᕐᒥᔪᖅ ᐃᖃᓗᓐᓄᑦ ᐃᓕᓐᓂᐊᕆᐊᙱᒃᑲᓗᐊᕐᓗᓂ, ᓄᓇᓕᓐᓃᒃᑲᓗᐊᕐᓗᓂ ᐃᓕᓐᓂᐊᕈᒪᔪᖃᕐᓂᖅᑲᑦ ᐃᒫᒃ ᐊᒥᓱᑲᓪᓚᐅᓗᓂᓘᓐᓃᑦ, ᑲᒪᔨᖃᑐᐃᓐᓇᕐᓗᑎᒃ ᐃᒻᒪᖄ ᐃᓐᓇᕐᓄᑦ ᐃᓕᓴᐃᔨᒥᓪᓘᓐᓃᑦ, ᐋᓐᓂᐊᓯᐅᖅᑎᒧᓪᓘᓐᓃᑦ ᐃᑲᔪᖅᑕᐅᑐᐃᓐᓇᖃᑦᑕᕐᓗᑎᒃ ᐃᓕᓐᓂᐊᕋᑦᓴᐅᔪᒫᓕᕐᒥᔪᖅ. Barbara McDougall ᑕᐃᒪ ᑎᑭᓯᒪᑎᓪᓗᒍ ᑖᓐᓇᒎᖅ ᐅᐱᖅᑲᕕᙵᓚᐅᖅᑐᖅ ᑕᑉᐳᖓ ᑲᑎᒪᔪᓅᖅᑎᑕᐅᒍᓐᓇᑦᑕᕋᒥ, ᐊᒻᒪᓗ ᑖᓐᓇ ᑐᓂᔭᐅᒐᒥ ᑕᑯᓐᓇᕋᑦᓴᐅᔪᒥᒃ ᐃᕐᓂᓱᓐᓂᐅᑉ ᒥᑦᓵᓄᑦ ᐃᓄᐃᑦ ᓄᓇᖓᓐᓂ. ᑖᓐᓇ ᐅᐱᖅᑲᕕᙵᓚᐅᖅᑐᖅ ᐊᒻᒪ ᓄᖅᑲᕕᑦᓱᒧᑦ ᓈᒻᒪᓯᒥᒻᒪᑦ ᐅᕙᖓ Rosa Simon Favie-ᐅᔪᖓ. ᑕᑯᓐᓇᕋᑦᓴᐅᓛᕐᒥᒻᒪᑕ ᐱᓇᓱᐊᕈᓯᕆᓛᖅᑕᓯᓐᓂ, ᑕᐃᒪ ᑕᑯᓐᓇᑦᓯᐊᓛᕆᕗᓯ.